ꓧꓪ ꓧꓪ ꓕꓱ ꓕꓲ ꓙꓵꓹ ꓠꓱꓸ ꓐꓯꓼ ꓙꓵꓻ ꓠꓲꓹ ꓐꓰ ꓫꓸ ꓕꓱ ꓟ ꓙꓲꓽ ꓗꓪ ꓠꓬ ꓠꓬꓲꓽ ꓧꓪꓹ ꓕꓲ ꓧꓪꓹ ꓟ ꓪ-ꓔꓲ-ꓗꓷ ꓗꓪ ꓙꓱ ꓜꓲꓼ ꓓꓴ ꓔꓯ ꓯꓸ ꓓꓵ ꓛꓬ ꓢꓲ ꓗꓪ ꓙꓱ ꓟ ꓚꓱꓹ ꓔꓯ ꓟꓳꓸ ꓢ ꓢꓷꓸ ꓐꓯ ꓟꓸ ꓖꓶ ꓓꓴ ꓥꓳ꓿ ꓪꓴ-ꓢ ꓐꓯ ꓘꓶ ꓪꓴ-ꓢ ꓶꓼ ꓓꓳ ꓫꓱꓹ ꓓꓳ ꓔꓯ ꓚ ꓚꓪ ꓥ ꓐꓯ ꓟ ꓠꓬ ꓠꓱꓸ ꓐꓯꓼ ꓙꓵꓻ ꓠꓲꓹ ꓐꓰ ꓠꓱꓸ ꓐꓯꓼ ꓡꓲꓽ ꓒꓲꓼ ꓔꓯ ꓬꓲ ꓚꓰ ꓡꓲ ꓟꓽ ꓙꓳ ꓠ ꓗꓪ ꓛꓲ ꓮꓽ ꓙꓵ ꓚꓵꓹ ꓡꓳ ꓩꓴ ꓓꓴ ꓥꓳ ꓐꓯ ꓟ ꓠꓲꓹ ꓟ ꓗꓪ ꓐꓰ ꓬꓰ ꓠꓹ ꓟ ꓟꓽ ꓥ꓿ ꓕꓱ ꓟ ꓡꓲꓽ ꓒꓲꓼ ꓐꓰ ꓙꓵꓻ ꓠꓲꓹ ꓔꓯ ꓬꓲ ꓫꓵꓼ ꓫꓬꓹ ꓑꓱ ꓠꓹ ꓟ ꓐꓰ ꓶ ꓟꓬꓽ ꓠꓬꓲ ꓐꓶꓸ ꓠꓬꓲ ꓪꓴꓽ ꓡ ꓟꓴ ꓡ ꓠ ꓬꓰ ꓠꓹ ꓟ ꓐꓰ ꓶ ꓢꓷꓸ ꓥ ꓐꓰ ꓕꓱ ꓡꓱ ꓐꓯ ꓡꓳ ꓣꓳ ꓫꓬꓼ ꓐꓷ꓿ 1984 ꓘꓳꓼ ꓠꓱꓸ ꓐꓯꓼ ꓙꓵꓻ ꓠꓲꓹ ꓐꓰ ꓫꓸ ꓕꓱ ꓡꓯꓽ ꓧꓳ ꓠꓹ ꓟ ꓐꓰ ꓶ ꓔꓶ ꓔ ꓟ Pontifical Council ꓐꓯ ꓟ ꓔꓲ ꓒ ꓪꓸ ꓔꓲ ꓡꓯꓼ ꓒꓯꓹ ꓗꓪ ꓟ ꓜꓴ ꓚꓰ ꓔꓯ 1984 ꓘꓳꓼ ꓗꓪ ꓔꓲ ꓒ ꓪꓸ ꓔꓲ ꓡꓰ ꓫꓸ ꓕꓱ ꓟ ꓠꓯꓸꓼ ꓗꓪ ꓮꓽ-ꓟꓲ-ꓫꓲ ꓐꓯ ꓟ ꓔꓯ ꓯꓸ ꓓꓵ ꓣꓱꓽ ꓢꓴ ꓐꓯ ꓡꓳ ꓬꓰ ꓐꓷ꓿ ꓐꓯ ꓟꓴ ꓢꓷꓸ ꓟ ꓠꓬ ꓫꓸ ꓕꓱ ꓟ ꓐꓰ ꓪꓴ-ꓢ ꓶꓼ ꓓꓳ ꓫꓱꓹ ꓓꓳ ꓚ ꓟ ꓐꓯ ꓟ ꓬꓲ ꓟꓸ ꓟꓲꓽ ꓗꓪ ꓐꓰ ꓥ ꓡꓳ꓿ ꓓꓵ ꓟ ꓕꓳ ꓶ ꓗꓪ ꓠꓬ ꓪꓴ-ꓢ ꓶꓼ ꓓꓳ ꓫꓱꓹ ꓓꓳ ꓔꓯ ꓟꓬꓽ ꓠꓬꓲ ꓐꓶꓸ ꓠꓬꓲ ꓚ ꓐ ꓡ ꓠꓹ ꓟ ꓐꓰ ꓠꓱꓸ ꓐꓯꓼ ꓙꓵꓻ ꓠꓲꓹ ꓐꓰ ꓫꓸ ꓕꓱ ꓡꓯꓽ ꓧꓳ ꓪꓽ ꓡꓯꓽ ꓧꓳ ꓫꓱꓹ ꓡꓯꓽ ꓧꓳ ꓢꓷꓸ ꓙ ꓟꓳ ꓙ ꓡꓯꓽ ꓧꓳ ꓐ ꓡ ꓠꓹ ꓟ ꓐꓰ ꓶ ꓥ ꓐꓷ꓿ ꓪꓴ-ꓢ ꓐꓯ ꓘꓶ ꓪꓴ-ꓢ ꓶꓼ ꓓꓳ ꓫꓱꓹ ꓓꓳ ꓔꓯ ꓝꓸ ꓢꓷꓸ ꓟꓬꓽ ꓡ ꓐꓶꓹ ꓡ ꓠ ꓟꓸ ꓟꓲ ꓚ ꓠꓹ ꓟ ꓚꓱꓹ ꓮꓽ ꓟꓬꓹ ꓙꓳˍ ꓡꓳ꓿ ꓕꓱ ꓡꓱ ꓮꓽ ꓟꓬꓹ ꓙꓳˍ ꓟ ꓠꓯꓸꓼ ꓗꓪ ꓕꓲ ꓟ ꓠꓬ ꓠꓱꓸ ꓐꓯꓼ ꓙꓵꓻ ꓠꓲꓹ ꓐꓰ ꓫꓸ ꓕꓱ ꓡꓯꓽ ꓧꓳˍ ꓟ ꓢꓷꓸ ꓙ ꓟꓳ ꓙ ꓡꓯꓽ ꓧꓳˍ ꓟ ꓐꓱ ꓡꓯꓽ ꓧꓳˍ ꓟ ꓚꓱꓹ ꓥ ꓡꓳ ꓐꓰ ꓕꓯ ꓡꓰ ꓐꓯˍ ꓐꓷ꓿ ꓪꓽ ꓘꓴˍ ꓟ ꓚꓱꓹ ꓪꓴ-ꓢ ꓐꓯ ꓘꓶꓽ ꓔꓯ ꓔꓱꓹ ꓕꓽ ꓠꓬꓲˍ ꓟ ꓚꓱꓹ ꓟꓲ ꓠꓯ ꓞꓳ ꓤ ꓪꓴꓽ ꓡ ꓟꓴ ꓡ ꓚꓱꓹ ꓕꓱ ꓡꓱ ꓫꓵꓽ ꓬꓰ ꓢꓲ ꓠꓲ ꓫꓸ ꓔ ꓟ ꓗꓪ ꓐꓰ ꓡꓲꓹ ꓙꓵ ꓠꓹ ꓟ ꓐꓰ ꓟꓽ ꓔꓱꓹ ꓟꓽ ꓜꓳꓽˍ ꓟ ꓠꓬꓲꓸ ꓔ ꓟ ꓔꓯ ꓒꓳꓹ ꓔꓴ ꓠꓹ ꓟ ꓠꓱꓸ ꓐꓯꓼ ꓙꓵꓻ ꓠꓲꓹ ꓐꓰ ꓫꓸ ꓕꓱ ꓡꓯꓽ ꓧꓳ ꓠꓹ ꓟ ꓪꓴ-ꓢ ꓟꓸ ꓟꓲ ꓔꓯ ꓟꓸ ꓖꓶ ꓠꓹ ꓟ ꓕꓲ ꓣꓳ ꓔꓯ ꓠꓬ ꓟꓽ ꓓ ꓣꓳ ꓚꓬꓸ ꓟ ꓪꓴ-ꓢ ꓶꓼ ꓓꓳ ꓫꓱꓹ ꓓꓳ ꓚ ꓟ ꓚꓱꓹ ꓥ ꓡꓳ꓿ ꓘꓴ ꓜꓲ ꓞꓳ ꓠꓬ ꓠꓱꓸ ꓐꓯꓼ ꓙꓵꓻ ꓠꓲꓹ ꓐꓰ ꓕꓲ ꓪꓺꓼ ꓐꓲ ꓜꓲꓽˍ ꓟ ꓪꓴ-ꓢ ꓗꓴꓷꓼ ꓠꓯꓸꓼ ꓗꓪ ꓕꓲ ꓠꓲꓹ ꓕꓲ ꓪꓺꓼ ꓙ ꓫꓱꓽ ꓔꓬ ꓟ ꓜꓴꓻ ꓕꓲ ꓟ ꓥ ꓡꓳ꓿ ꓘꓴ ꓜꓲ ꓞꓳ ꓠꓬ ꓐꓲ ꓜꓲꓽˍ ꓟ ꓪꓴ-ꓢ ꓗꓴꓷꓼ ꓥ ꓡꓳ ꓐꓯ ꓠꓬ ꓠꓱꓸ ꓐꓯꓼ ꓙꓵꓻ ꓠꓲꓹ ꓐꓰ ꓚꓱꓹ ꓙ ꓟ ꓣꓱꓽ ꓛꓰ ꓚꓱꓹ ꓔꓯ ꓟꓳꓸ ꓝꓸ ꓡꓯꓽ ꓧꓳˍ ꓟ ꓚꓵ ꓚꓵ ꓙꓳˍ ꓐꓷˍ ꓥꓳ꓿ ꓠꓱꓸ ꓐꓯꓼ ꓙꓵꓻ ꓠꓲꓹ ꓠꓯꓸꓼ ꓗꓪ ꓔꓱꓹ ꓚꓵˍ ꓟ ꓐꓰ ꓙꓲˍ ꓟ ꓚꓱꓹ ꓮꓽ ꓟꓬꓹ ꓙꓳˍ ꓟ ꓪꓴꓸ ꓠꓬꓲ ꓠꓲ ꓠꓱꓸ ꓐꓯꓼ ꓙꓵꓻ ꓠꓲꓹ ꓐꓰ ꓪꓴ-ꓢ ꓗꓴꓷꓼ ꓗꓪ ꓛꓲ ꓠ ꓗꓪ ꓛꓲ ꓕꓲ ꓠꓲꓹ ꓕꓲ ꓪꓺꓼ ꓙ ꓫꓱꓽ ꓠ ꓗꓹ ꓡꓳ꓿ ꓕꓱ ꓡꓱ ꓙ ꓫꓱꓽ ꓠꓹ ꓟ ꓥ ꓟꓲ ꓣꓳꓽ ꓠꓯꓸꓼ ꓗꓪ ꓟꓬꓱꓽ ꓓꓽ ꓟ ꓪꓴ-ꓢ ꓡꓰ ꓖꓶ ꓔ ꓡꓳ꓿ ꓮ ꓡꓲꓳ ꓐꓯ ꓠꓬ ꓪꓴ-ꓢ ꓠꓬ ꓞꓳ ꓤ ꓕꓲ ꓣꓳ ꓡꓰ ꓟꓽ ꓜꓰꓻ ꓠ ꓚꓱꓹ ꓙ ꓠꓲꓹ ꓫꓵˍ ꓥ ꓐꓰ ꓕꓱ ꓡꓱ ꓐꓳ ꓔ ꓡꓳ꓿ ꓬꓲ ꓪꓽ ꓮꓽ ꓘꓶꓸ ꓒꓵꓽ ꓠ ꓬꓰˍ ꓟ ꓔꓯ ꓣꓳ ꓥ ꓟꓲ ꓒꓵꓽ ꓗꓹ ꓬꓰ ꓢꓲ ꓠꓲ ꓬꓲ ꓪꓽ ꓐꓰ ꓮ ꓕꓯꓽ ꓥ ꓟꓲ ꓫꓸ ꓕꓱ ꓡꓯꓽ ꓘꓳ ꓢꓷꓸ ꓙ ꓟꓳ ꓙ ꓡꓯꓽ ꓘꓳ ꓐꓱ ꓡꓯꓽ ꓘꓳ ꓠꓹ ꓟ ꓠꓬ ꓙꓲ ꓖꓴ ꓓꓲ ꓡꓰˍ ꓟ ꓥ ꓡꓳ꓿ Dominum et Vivificantem ꓐꓯˍ ꓟ ꓔꓲ ꓒ ꓪꓸ ꓔꓲ ꓬꓳ-ꓦ ꓒꓳ-ꓡꓳ ꓠꓬꓲꓽ ꓡꓰ 1986 5 ꓦ ꓟ 18 ꓠꓬꓲ ꓗꓪ ꓐꓳ ꓛꓬ ꓩꓴ ꓡ ꓟ ꓕꓳ ꓶ ꓗꓪ ꓠꓬ ꓢꓲꓽ ꓫꓬ ꓟ ꓠꓬ ꓗꓷ ꓫꓵꓽ ꓡꓵ ꓗꓪ ꓟꓬꓱꓽ ꓬꓰ ꓡꓳꓹ ꓬꓳ꓿ ꓠꓬꓲꓸ ꓠꓬꓲ ꓠꓬ ꓘꓴ ꓜꓲ ꓞꓳ ꓬꓲ ꓐꓽ ꓗꓪ ꓥ ꓟꓲ ꓢꓲꓽ ꓫꓬ ꓟ ꓦ ꓠꓬ ꓟꓬꓱꓽ ꓬꓰ ꓔꓬ ꓡꓳ꓿ ꓢꓲ ꓒꓽ ꓬꓰ-ꓢꓴ ꓠꓬ ꓞꓳ ꓤ ꓮꓽ ꓙꓵ ꓢꓴ ꓐꓱ ꓶ ꓫꓵꓽ ꓙ ꓟ ꓥ ꓡꓳ꓿ ꓣꓳ-ꓟ 8 ꓕꓱ 32 ꓝꓲ꓿ ꓖꓳ ꓟ ꓪꓴꓸ ꓠꓬꓲ ꓠꓲ ꓟꓲ ꓠꓯ ꓞꓳ ꓤ ꓕꓲ ꓣꓳ ꓡꓰ ꓕꓲ ꓣꓳ ꓚꓱꓹ ꓙ ꓟ ꓔꓯ ꓑꓯꓹ ꓟꓶ ꓠꓹ ꓟ ꓬꓲ ꓟꓶꓽ ꓕꓲ ꓠꓬꓲ ꓗꓪ ꓪꓴ-ꓢ ꓐꓰ ꓕꓲ ꓪꓺꓼ ꓗꓷ ꓡꓰ ꓠꓹ ꓟ ꓠꓬ ꓣꓳ ꓬꓲ ꓠꓬꓲ ꓔ ꓟ ꓟꓬꓱꓽ ꓓꓽ ꓟ ꓥ ꓡꓳ꓿ ꓪꓴ-ꓢ ꓠꓯꓸꓼ ꓗꓪ ꓪꓴ-ꓢ ꓔꓯ ꓡꓻ ꓟ ꓕꓲ ꓚꓱꓹ ꓓꓰꓽ ꓢꓲ ꓠꓲ ꓢꓲ ꓒꓽ ꓬꓰ-ꓢꓴ ꓝꓮꓲ ꓢꓯꓸ ꓬꓲꓼ ꓡ ꓟ ꓚꓲ ꓘꓶꓽ ꓓꓽ ꓟ ꓠꓯꓸꓼ ꓗꓪ ꓑꓯꓹ ꓟꓶ ꓢꓴ ꓗꓷ ꓡꓰˍ ꓥꓳ꓿ ꓕꓱ ꓕꓲ ꓘꓳꓸ ꓗꓪ ꓢꓯꓸ ꓬꓲꓼ ꓡ ꓟ ꓚꓲ ꓘꓶꓽ ꓓꓽ ꓟ ꓐꓯˍ ꓟ ꓠꓬ ꓫꓸ ꓙꓵ ꓟꓶꓽ ꓙꓲˍ ꓟ ꓫꓵꓻ ꓙˍ ꓟ ꓐꓰ ꓝꓮꓲ ꓢꓯꓸ ꓬꓲꓼ ꓡ ꓟ ꓔꓯ ꓐꓯ ꓠꓲꓹ ꓫꓵˍ ꓟ ꓥ ꓪ꓿ ꓐꓯ ꓟꓴ ꓢꓷꓸˍ ꓟ ꓠꓬ ꓙꓲ-ꓢꓴ ꓢꓴ ꓤ ꓐꓴ ꓠꓬ ꓫꓸ ꓙꓵ ꓟꓶꓽ ꓙꓲ ꓓꓴ ꓔꓳꓹ ꓜꓳꓽ ꓡ ꓥꓳ꓿ ꓖꓳ ꓡꓱ ꓥ ꓟꓲ ꓫꓸ ꓙꓵ ꓟꓶꓽ ꓙꓲ ꓓꓴ ꓔꓯ ꓔꓳꓹ ꓧꓪꓸ ꓡꓰ ꓠ ꓔ ꓥ꓾ ꓫꓵꓻ ꓙ ꓠ ꓔ ꓥ ꓐꓯˍ ꓟ ꓠꓬ ꓟꓽ ꓙꓲˍ ꓟ ꓥ ꓔ ꓑꓳꓸ ꓔꓯ ꓡꓳ ꓩꓴ ꓠ ꓡꓳ ꓥꓳ꓿ ꓫꓵꓻˍ ꓕꓯ ꓠꓬ ꓛꓲꓽ ꓡ ꓓꓴ ꓥꓳ꓿ ꓖꓳ ꓡꓱ ꓟ ꓪꓴꓸ ꓠꓬꓲ ꓠꓯ ꓮꓽ ꓙꓵ ꓡꓳ ꓩꓴ ꓠ ꓡꓳ ꓥ꓿ ꓐꓯ ꓟꓴ ꓢꓷꓸˍ ꓟ ꓠꓬ ꓣꓳ ꓫꓱꓹ ꓟꓽ ꓙꓲˍ ꓟ ꓮꓽ ꓙꓵ ꓔꓯ ꓡꓳ ꓩꓴ ꓠ ꓡꓳ ꓥ꓿ ꓖꓳ ꓕꓯ ꓢꓲ ꓠꓲ ꓢꓲ ꓒꓽ ꓬꓰ-ꓢꓴ ꓮ ꓡꓲ ꓐꓰ ꓝꓮꓲ ꓢꓯꓸ ꓬꓲꓼ ꓡ ꓟ ꓠꓯꓸꓼ ꓗꓪ ꓓꓵꓽ ꓙꓲ ꓪ ꓓꓴ ꓥꓳ꓿ ꓖꓳ ꓟ ꓢ ꓫꓵꓽ ꓔꓯ ꓢꓲ ꓒꓽ ꓬꓰ-ꓢꓴ ꓢꓯꓸ ꓬꓲꓼ ꓡ ꓟ ꓚꓲ ꓘꓶꓽ ꓓꓽ ꓟ ꓑꓸ-ꓢ-ꓗꓷ ꓟꓲ-ꓢꓲ-ꓕꓲ ꓐꓰ ꓕꓱ ꓡꓱ ꓐꓯˍ ꓟ ꓥ ꓡꓳ꓿ ꓟꓸ ꓟꓲ ꓔꓯ ꓕꓱ ꓕꓲ ꓘꓳꓸ ꓗꓪ ꓠꓽ ꓢꓲꓽ ꓓꓴ ꓥꓳ꓿ ꓛꓲ ꓡ ꓟ ꓙꓲ ꓗꓪ ꓝꓸ ꓢꓷꓸ ꓠꓽ ꓠꓽ ꓓꓴ ꓬꓰ ꓡꓯ꓿